RVA ꓡꓲ-ꓢꓴ ꓢꓰꓽ ꓡꓰ ꓠꓻ ꓡꓳꓸ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓓꓳꓽ ꓔꓯ RVA ꓡꓲ-ꓢꓴ ꓢꓰꓽ ꓗꓪ ꓐꓰ ꓑꓯꓹ ꓐꓴ ꓩꓴ ꓡ ꓥꓳ꓿ ꓡꓳ ꓫꓵꓽ ꓕꓲ ꓑ ꓫꓬꓼ ꓧꓳꓽ ꓪꓴꓸ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓟꓴ ꓗꓴꓸ ꓓꓴ ꓓꓴ ꓢꓳ ꓫꓵꓽ ꓐꓴ ꓔꓯ ꓑꓯ ꓟꓳꓸ ꓩꓴ ꓡ ꓟ ꓓꓳ꓿ ꓓꓳ ꓫꓵꓽ ꓠꓬꓲ ꓐꓯ-ꓖ-ꓡ-ꓓꓰ-ꓫ ꓐꓰ ꓲ-ꓓꓲ-ꓬ ꓟꓴꓽ ꓗꓪ ꓬꓲꓻ ꓙꓰ ꓙꓲˍ ꓟ ꓑꓶꓸ ꓓꓴ ꓢꓳ ꓤ 59 ꓣꓳ ꓫꓵꓻˍ ꓟ ꓓꓳ꓿ ꓓꓳ ꓫꓵꓽ ꓕꓲ ꓑ ꓫꓬꓼ ꓧꓳꓽ ꓪꓴꓸ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓟꓴ ꓗꓴꓸ ꓓꓴ ꓓꓴ ꓢꓳ ꓫꓵꓽ ꓐꓴ ꓔꓯ ꓑꓯ ꓟꓳꓸ ꓩꓴ ꓡ ꓟ ꓓꓳ꓿ 6 ꓦ ꓟ 20 ꓠꓬꓲ ꓕꓯ ꓑ ꓫꓬꓼ ꓧꓳꓽ ꓪꓴꓸ ꓟꓳꓻ ꓢꓴ ꓐꓴ ꓔꓯ ꓔꓲ ꓒ ꓪ ꓔꓲ ꓡꓰ ꓟꓬ ꓟ ꓗꓴꓷꓼ ꓔꓯ ꓬꓲꓻ ꓙ ꓠꓹ ꓟ ꓐꓱ ꓑꓯ ꓟꓳꓸ ꓩꓴ ꓡ ꓡꓳ꓿ ꓠꓽ ꓫꓵꓽ ꓠꓬꓲ ꓕꓯ ꓢꓯꓸ ꓐꓲ ꓔ ꓪꓽ ꓘꓴ ꓦꓲ ꓗꓪ ꓢꓯꓼ ꓖꓶ ꓘꓶꓽ ꓐꓬ ꓕꓯ ꓟꓬ ꓟ ꓗꓴꓷꓼ ꓢꓳ ꓫꓵꓽ ꓐꓴ ꓔꓯ ꓪꓽ ꓘꓴ ꓙ ꓠꓹ ꓟ ꓐꓱ ꓢꓯꓼ ꓖꓶ ꓗꓷꓳ ꓐꓰ ꓟꓬ ꓟ ꓑꓸ ꓡꓯꓸ ꓩꓴ ꓑꓰꓸ ꓗꓪ ꓐꓳ ꓦ ꓡꓳ꓿ ꓓꓳ ꓫꓵꓽ ꓠꓬꓲ ꓐꓯ-ꓖ-ꓡ-ꓓꓰ-ꓫ ꓐꓰ ꓲ-ꓓꓲ-ꓬ ꓟꓴꓽ ꓗꓪ ꓬꓲꓻ ꓙꓰ ꓙꓲˍ ꓟ ꓑꓶꓸ ꓓꓴ ꓢꓳ ꓫꓬꓼ ꓢꓳ ꓤ 59 ꓣꓳ ꓫꓵꓻˍ ꓟ ꓓꓳ꓿ 6 ꓦ ꓟ 19 ꓠꓬꓲ ꓕꓯ ꓐꓯ-ꓖ-ꓡ-ꓓꓰ-ꓫ ꓐꓰ ꓲ-ꓓꓲ-ꓬ ꓟꓴꓽ ꓗꓪ ꓬꓲꓻ ꓙꓰ ꓙꓲˍ ꓟ ꓑꓶꓸ ꓓꓴ ꓢꓳ ꓤ 59 ꓣꓳ ꓫꓵꓻ ꓢꓲ ꓢꓳ ꓤ ꓬꓲ ꓫꓬꓹ ꓟꓽ ꓛꓵ ꓙꓱꓹ ꓙ ꓟꓽ ꓟꓶ ꓡꓰˍ ꓟ ꓔꓯ ꓟꓬꓱꓽ ꓢꓲ ꓒ ꓐꓴ ꓡꓰ 6 ꓦ ꓟ 18 ꓠꓬꓲ ꓕꓯ ꓑꓯ ꓟꓸ ꓩꓴ ꓡ ꓡꓳ꓿ ꓬꓲꓻ ꓙꓰ ꓙꓲˍ ꓟ ꓠꓽ ꓐꓯ-ꓖ-ꓡ-ꓓꓰ-ꓫ ꓗꓪ ꓠꓬ ꓟꓽ ꓦ ꓦ ꓡꓲ ꓕꓯ ꓮ ꓕꓯˍ ꓟꓲ ꓬꓲꓻ ꓙꓰ ꓙꓲˍ ꓡꓳ꓿ ꓖꓴ ꓡꓱ ꓟꓴ ꓗꓴꓸ ꓒꓳꓹ ꓢꓲ ꓠꓬꓲ ꓬꓲꓻ ꓙꓰ ꓙꓲ ꓬꓲ ꓓꓽ ꓟ ꓗꓷ ꓡꓰ ꓟꓽ ꓗꓷ ꓡꓰˍ ꓟ ꓟꓽ ꓢꓷꓸ ꓢꓲ ꓐꓯ-ꓖ-ꓡ-ꓓꓰ-ꓫ ꓐꓰ ꓲ-ꓓꓲ-ꓬ ꓗꓪ ꓢꓳ ꓫꓵꓽ ꓐꓴ ꓡꓰ ꓙꓳ ꓢꓲ ꓠꓬꓲ ꓔꓬ ꓡꓳ ꓐꓰ ꓟꓬ ꓟ ꓑꓸ ꓡꓯꓸ ꓩꓴ ꓑꓰꓸ ꓗꓪ ꓐꓳ ꓦ ꓡꓳ꓿ ꓛꓳ ꓢꓴ ꓠꓽ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ꓿ ꓥꓪ ꓠꓬ ꓮꓯ-ꓡꓲ-ꓢ-ꓐꓯ ꓓꓴ ꓟ ꓢꓰ ꓥ ꓡꓳ꓿